ꓧꓪ ꓧꓪ ꓠꓬꓲ ꓠꓬꓲ ꓢꓲ ꓫꓬꓹ ꓕꓳ ꓶ ꓗꓪ ꓟ ꓡꓴꓽ ꓒꓱ ꓙꓴ ꓔꓯ ꓢꓳ ꓣꓴˍ ꓟ ꓙꓴ ꓗꓪ ꓝꓲ ꓣꓳ ꓡꓴꓽ ꓒꓱ ꓙꓴ ꓔꓯ ꓟꓳꓸ ꓐꓯ ꓟꓴ ꓖꓶ ꓩꓴ ꓡ ꓥꓳ꓿ ꓝꓲ ꓣꓳ ꓡꓴꓽ ꓒꓱ ꓠꓬ ꓦꓲ-ꓐꓱ-ꓣꓴ ꓢꓲ ꓫꓬꓹ ꓕꓳ ꓶ ꓗꓪ ꓙꓱ-ꓣꓴ-ꓢ-ꓡꓱ ꓐꓰ ꓬꓲ-ꓢꓷ-ꓡꓰ ꓕꓲ ꓟꓵꓽ ꓡꓱꓸ ꓔꓯ ꓐꓯ ꓔ ꓟ ꓥ ꓡꓳ꓿ ꓝꓲ ꓣꓳ ꓐꓯ ꓔ ꓟ ꓟꓬꓱ ꓔꓯ BCE 600 ꓘꓳꓼ ꓗꓽ ꓡꓯꓼ ꓗꓽ ꓞꓲ ꓦꓬꓼ ꓠꓬꓲ ꓗꓪ ꓟꓽ ꓥ ꓠꓬ ꓦꓲ-ꓐꓱ-ꓣꓴ ꓢꓲ ꓫꓬꓹ ꓕꓳ ꓶ ꓥ ꓟ ꓠꓬꓲ ꓢ-ꓟꓴ-ꓬꓲ ꓕꓳ ꓶ 5 ꓕꓱ 7 ꓝꓲ ꓗꓪ ꓝꓲ ꓣꓳ ꓟꓬꓱ ꓔꓯ ꓟꓳꓻ ꓪ ꓓꓻ ꓡꓳ꓿ ꓧꓶꓸ ꓕꓯ ꓠꓬ ꓟꓸ ꓟꓳ-ꓣꓲ-ꓬ ꓐꓰ ꓐꓯ ꓟ ꓟꓳ-ꓡꓲ-ꓬ ꓪꓽ ꓝꓲ ꓕꓯ ꓢꓲ ꓗꓪ ꓓꓻˍ ꓟ ꓙꓱ-ꓣꓴ-ꓢ-ꓡꓱ ꓗꓪ ꓟ ꓝꓲ ꓣꓳ ꓪꓽ ꓝꓲ ꓔꓯ ꓐꓯ ꓟ ꓥ ꓡꓳ꓿ ꓠꓬꓲ ꓢ-ꓟꓴ-ꓬꓲ ꓕꓳ ꓶ 5 ꓕꓱ ꓗꓪ ꓡꓳꓸ ꓠꓬꓲ ꓗꓸ ꓠꓬ ꓝꓲ ꓣꓳ ꓪꓽ ꓝꓲ ꓠꓬ ꓓ-ꓪꓵ ꓡꓰ ꓙꓱ-ꓐꓴ-ꓢꓶ ꓧꓪꓸ ꓒꓱ ꓔꓯ ꓓꓶꓽ ꓧꓪꓸ ꓡꓰ ꓢꓲ ꓖꓳ ꓟ ꓔꓯ ꓓ-ꓪꓵ ꓡꓴ ꓒꓱ ꓐꓰ ꓟꓬꓱꓽ ꓖꓶ ꓗꓷ ꓟ ꓥ ꓡꓳ꓿ ꓪꓽ ꓝꓲ ꓖꓳ ꓟ ꓠꓬ ꓙꓱ-ꓣꓴ-ꓢ-ꓡꓱ ꓡꓴ ꓒꓱ ꓔꓯ ꓫꓬꓹ ꓜꓶ ꓔ ꓟ ꓪꓽ ꓝꓲ ꓘꓴꓽ ꓗꓪ ꓟ ꓕꓲ ꓟ ꓥ ꓡꓳ꓿ ꓙꓱ-ꓣꓴ-ꓢ-ꓡꓱ ꓡꓴ ꓒꓱ ꓔꓯ ꓫꓬꓹ ꓜꓶ ꓔ ꓟ ꓪꓽ ꓝꓲ ꓘꓴꓽ ꓗꓪ ꓟꓳ-ꓡꓲ-ꓬ ꓪꓽ ꓝꓲ ꓮꓽ ꓛꓬ ꓪꓽ ꓝꓲ ꓐꓴˍ ꓟꓲ ꓐꓽ ꓡꓳ꓿ ꓬꓲ ꓘꓳꓼ 100 ꓘꓳꓼ ꓟꓽ ꓛꓲ ꓟ ꓮꓳ-ꓔꓳ-ꓟꓯ ꓦꓬꓼ ꓠꓬꓲ ꓗꓪ ꓛꓲ ꓙꓱ-ꓣꓴ-ꓢ-ꓡꓱ ꓡꓴ ꓒꓱ ꓚꓬꓹ ꓫꓵ ꓔꓯ ꓮꓽ ꓟꓬꓹ ꓖꓼ ꓗꓪ ꓮꓽ ꓟꓬꓹ ꓧꓪ ꓫꓬꓹ ꓗꓷꓳ꓿ ꓖꓳ ꓟ ꓪꓴꓸ ꓠꓬꓲ ꓝꓲ ꓣꓳ ꓪꓽ ꓝꓲ ꓐꓰ ꓘꓴˍ ꓟ ꓪꓽ ꓝꓲ ꓠꓬ ꓡꓴ ꓒꓱ ꓚꓬꓹ ꓘꓴꓽ ꓗꓪ ꓟꓽ ꓓ ꓐꓯ ꓥ ꓟꓲ ꓠꓬꓲꓸ ꓠꓬꓲ ꓗꓪ ꓝꓲ ꓣꓳ ꓪꓽ ꓝꓲ ꓠꓬ ꓡꓴ ꓒꓱ ꓬꓲ ꓐꓽ ꓢꓲ ꓗꓪ ꓡꓴ ꓒꓱ ꓠꓱ ꓫꓴꓸ ꓟꓸ ꓗꓪ ꓓꓻ ꓡꓳ꓿ ꓝꓲ ꓣꓳ ꓠꓬ ꓪ ꓔꓲ ꓓ-ꓪꓵ ꓬꓲ ꓧꓪꓸ ꓒꓱ ꓓꓻ ꓟ ꓙꓱ-ꓣꓴ-ꓢ-ꓡꓱ ꓔꓯ ꓐꓯ ꓔ ꓟ ꓥ ꓡꓳ꓿ ꓙꓱ-ꓣꓴ-ꓢ-ꓡꓱ ꓡꓴ ꓒꓱ ꓕꓲ ꓟ ꓡꓱꓸ ꓔꓯ ꓟꓲ ꓖꓴ ꓔ ꓟ ꓥ ꓡꓳ꓿ ꓕꓯ-ꓟꓷ-ꓣꓳ ꓟ ꓐꓰ ꓟꓬꓱ ꓩꓴ ꓡ ꓟ ꓟꓳ-ꓡꓲ-ꓬ ꓪꓽ ꓝꓲ ꓕꓯ ꓢꓲ ꓗꓪ ꓢꓳ-ꓡꓳ-ꓟꓳ ꓪ ꓔꓲ ꓡꓰ ꓢꓲ ꓫꓬꓹ ꓦꓲ ꓟꓶ ꓔꓶ ꓦꓲ ꓔꓯ ꓫꓬꓹ ꓗꓷ ꓢꓲ ꓗ ꓠꓯ ꓠꓬ ꓝꓲ ꓣꓳ ꓐꓯ ꓟ ꓠꓬ ꓢꓲ ꓫꓬꓹ ꓦꓲ ꓪꓽ ꓝꓲ ꓐꓰ ꓢꓲ ꓫꓬꓹ ꓦꓲ ꓙꓳ ꓖꓴ ꓪꓽ ꓝꓲ ꓐꓰ ꓙꓱ-ꓣꓴ-ꓢ-ꓡꓱ ꓡꓴ ꓒꓱ ꓢꓲ ꓫꓬꓹ ꓕꓳ ꓶ ꓐꓰ ꓙꓻ ꓡꓯꓽ ꓘꓳ ꓔ ꓟ ꓟꓵꓽ ꓕꓲ ꓟ ꓡꓱꓸ ꓔꓯ ꓝꓲ ꓣꓳ ꓐꓰ ꓘꓴˍ ꓟ ꓥ ꓡꓳ꓿ ꓬꓴ-ꓔ ꓐꓴ ꓠꓬ ꓝꓲ ꓣꓳ ꓔꓯ ꓟꓲꓽ ꓕꓯ ꓢꓲ ꓗꓪ ꓓꓳ ꓡ ꓟ ꓗꓴꓷꓼ ꓥ ꓠꓬ ꓡ ꓠꓹ ꓟ ꓕꓲ ꓤꓶ ꓝꓮꓲ ꓕꓲ ꓤꓶ ꓐꓰ ꓘꓳ ꓣꓴ ꓔ ꓟ ꓥ ꓡꓳ꓿ ꓝꓸ ꓟꓲꓽ ꓕꓳ ꓶ ꓐꓴ ꓥ ꓟ ꓕꓲ ꓪ ꓔꓲ ꓠꓬꓲ ꓪ ꓔꓲ ꓕꓲ ꓢ-ꓟꓳ-ꓬꓲ ꓠꓬꓲ ꓢ-ꓟꓳ-ꓬꓲ ꓕꓲ ꓝꓸ ꓟꓲꓽ ꓠꓬꓲ ꓝꓸ ꓟꓲꓽ ꓕꓳ ꓶ ꓗꓪ ꓡꓰ ꓟꓽ ꓛꓲ ꓦꓲ-ꓐꓱ-ꓣꓴ ꓢꓲ ꓫꓬꓹ ꓕꓳ ꓶ ꓗꓪ ꓝꓲ ꓣꓳ ꓟꓬꓱ ꓔꓯ 152 ꓧꓪꓹ ꓛꓲ ꓐꓳ ꓔ ꓟ ꓙꓳˍ ꓡꓳ꓿ ꓝꓲ ꓣꓳ ꓟꓬꓱ ꓔꓯ ꓟꓷꓽ ꓠꓷꓹ ꓝꓸ ꓔ ꓟ ꓕꓳ ꓶ ꓐꓴ ꓟꓴꓽ ꓗꓪ ꓕꓳ ꓶ ꓐꓰ ꓮꓽ ꓛꓬ ꓙꓱꓼ ꓕꓳ ꓶ ꓗꓪ ꓮꓽ ꓟꓬꓹ ꓧꓪ ꓐꓳ ꓔ ꓡꓳ꓿ ꓢꓳ-ꓡꓳ-ꓟꓳ ꓟꓴꓽ ꓖꓪ ꓕꓳ ꓶ 3 ꓕꓱ 11 ꓞꓲ ꓗꓪ ꓠꓬ ꓝꓲ ꓣꓳ ꓗꓪ ꓟ ꓮꓸ ꓟꓲꓽ ꓐꓴ ꓐꓯ ꓢꓲ ꓕꓲ ꓧꓪꓹ ꓡꓰ ꓟꓳꓸ ꓖꓶ ꓔ ꓡꓳ꓿ 152 ꓧꓪꓹ ꓟꓳꓸ ꓖꓶ ꓔ ꓟ ꓘꓴꓽ ꓗꓪ 26 ꓧꓪꓹ ꓛꓲ ꓠꓬ ꓝꓲ ꓣꓳ ꓮꓸ ꓟꓲꓽ ꓔꓯ ꓐꓯ ꓔ ꓡꓳ꓿ ꓕꓱ ꓟ ꓠꓬ ꓙꓱ-ꓣꓴ-ꓢ-ꓡꓱ ꓡꓳ ꓒꓱ ꓥ ꓠꓬ ꓡꓳ ꓒꓱ ꓗꓪ ꓟ ꓡ ꓞꓳ ꓐꓴ ꓔꓯ ꓐꓯ ꓔ ꓟ ꓥ ꓡꓳ꓿ ꓟꓴꓽ ꓖꓪ ꓕꓳ ꓶ 137 ꓕꓱ ꓗꓪ ꓐ-ꓐꓲ-ꓡꓶ ꓗꓪ ꓡꓳ ꓔꓯ ꓙꓰˍ ꓟ ꓟꓶ ꓢꓴ ꓐꓴ ꓡꓰ ꓝꓲ ꓣꓳ ꓐꓯ ꓟ ꓙꓱ-ꓣꓴ-ꓢ-ꓡꓱ ꓔꓯ ꓓꓵꓽ ꓙꓽ ꓟꓶˍ ꓟ ꓔꓯ ꓐꓯ ꓔ ꓡꓳ꓿ ꓐ-ꓐꓲ-ꓡꓶ ꓠꓯ ꓬꓲ ꓘꓶꓽ ꓗꓪ ꓥꓪ ꓠꓴꓽ ꓠꓬꓲꓸ ꓠꓸ ꓢꓲ ꓝꓲ ꓣꓳ ꓔꓯ ꓓꓵꓽ ꓙꓽ ꓞꓲ ꓡ ꓕꓯ ꓥꓳꓽ ꓖꓶꓳ꓿ ꓥꓪ ꓠꓴꓽ ꓛꓲ ꓐꓶ ꓠꓬ ꓖꓳ ꓗꓪ ꓟ ꓬꓲꓻ ꓶꓻ ꓜꓲ ꓗꓪ ꓥꓳꓽ ꓖꓶꓳ꓿ ꓮ ꓡꓲꓳ ꓐꓯ ꓠꓬ ꓥꓪ ꓠꓴꓽ ꓔꓯ ꓡꓳ ꓔꓯ ꓙꓰ ꓢꓴ ꓡꓰ ꓟꓽ ꓓ ꓟꓽ ꓞ ꓥꓪ ꓠꓴꓽ ꓔꓯ ꓟꓴꓽ ꓖꓪꓽ ꓖꓪ ꓝꓲˍ ꓡꓳ꓿ ꓒꓬꓹ ꓙꓽ ꓢꓴ ꓡꓰ ꓥꓪ ꓠꓴꓽ ꓔꓯ ꓟꓽ ꓓ ꓟꓽ ꓞ ꓝꓲ ꓣꓳ ꓟꓴꓽ ꓖꓪꓽ ꓕꓲ ꓚꓱꓹ ꓖꓪ ꓖꓶ ꓡꓯ ꓐꓯˍ ꓡꓳ꓿ ꓝꓮꓲ 8 ꓝꓲꓸ ꓗꓪ ꓠꓬ ꓐ-ꓐꓲ-ꓡꓶ ꓢꓴ ꓐꓰ ꓐꓯ ꓔ ꓟ ꓠꓬ ꓐ-ꓐꓲ-ꓡꓶ ꓐꓰ ꓖꓳ ꓗꓪ ꓟ ꓡ ꓞꓳ ꓐꓴ ꓔꓯ ꓐꓯ ꓔ ꓟ ꓥ ꓡꓳ꓿ ꓥꓪ ꓠꓴꓽ ꓔꓯ ꓒꓬꓹ ꓙꓽ ꓢꓴ ꓐ-ꓐꓲ-ꓡꓶ ꓢꓴ ꓥꓪ ꓠꓴꓽ ꓔꓯ ꓬꓰ ꓗꓷ ꓟ ꓡꓰ ꓐꓰ ꓠꓴ ꓔꓯ ꓬꓰ ꓙꓴ ꓖꓶ ꓢꓴ ꓠꓬ ꓶꓼ ꓙꓳ ꓫꓱ ꓙꓳˍ ꓥꓳ ꓐꓰ ꓐꓯ ꓔ ꓡꓳ꓿ ꓟꓴꓽ ꓖꓪ ꓕꓳ ꓶ 147 ꓕꓱ ꓗꓪ ꓣꓱꓽ ꓔ ꓟ ꓙꓱ-ꓣꓴ-ꓢ-ꓡꓱ ꓐꓰ ꓝꓲ ꓣꓳ ꓠꓬ ꓦ ꓡꓱ ꓐꓳ ꓢꓴ ꓐꓴ ꓔꓯ ꓐꓯ ꓔ ꓟ ꓡꓳꓸ ꓟꓴ ꓪꓽ ꓓꓻ ꓡꓳ꓿ ꓪꓴ-ꓢ ꓠꓬ ꓙꓱ-ꓣꓴ-ꓢ-ꓡꓱ ꓔꓯ ꓫꓬꓹ ꓜꓶꓻ ꓔꓬ ꓢꓲ ꓖꓼ ꓒꓱ ꓗꓷ ꓟ ꓬꓲ-ꓢꓷ-ꓡꓰ ꓐꓴ ꓔꓯ ꓘꓴ ꓜꓲ ꓔꓬ ꓡꓳ꓿ ꓙꓱ-ꓣꓴ-ꓢ-ꓡꓱ ꓬꓲ ꓧꓳꓽ ꓧꓪ ꓔꓯ ꓫꓱꓸ ꓖꓶ꓾ ꓝꓲ ꓣꓳ ꓠꓴ ꓪꓴ-ꓢ ꓔꓯ ꓓꓳꓽ ꓟꓳꓸ ꓐꓰ ꓟꓴꓽ ꓖꓪ ꓕꓳ ꓶ 147 ꓕꓱ 2 ꓝꓲꓸ ꓐꓰ 12 ꓝꓲꓸ ꓗꓪ ꓐꓯ ꓔ ꓡꓳ꓿ ꓢꓲꓽ ꓫꓬ ꓦꓲ ꓓꓽ ꓟ ꓐꓰ ꓟꓬꓽ ꓠꓬꓲ ꓢꓲꓽ ꓫꓬ ꓖꓴ ꓠꓬ ꓬꓴ-ꓔ ꓞꓳ ꓫꓱꓽ ꓐꓴ ꓐꓱ ꓶ ꓟꓲ ꓠꓯ ꓕꓯꓽ ꓢꓲ ꓗꓪ ꓟꓽ ꓓ ꓢꓲꓽ ꓫꓬ ꓓꓰ ꓡꓰˍ ꓟ ꓕꓲ ꓗ ꓥ ꓢꓲ ꓪꓴ-ꓢ ꓐꓰ ꓞꓳ ꓤ ꓠꓬꓲ ꓗꓴꓸ ꓚ ꓗꓪ ꓚ ꓡꓯꓽ ꓘꓳ ꓖꓴ ꓥ ꓡꓳ꓿ ꓢꓲꓽ ꓫꓬ ꓦꓲ ꓔꓯ ꓝꓮꓲ ꓫꓬꓹ ꓜꓶ ꓠꓹ ꓟ ꓟꓲ ꓠꓯ ꓔꓯ ꓚꓳ ꓙ ꓠꓹ ꓟ ꓐꓰ ꓟꓲ-ꓢ-ꓬ ꓡ ꓠꓹ ꓟ ꓐꓱ ꓶ ꓪꓽ ꓘꓴ ꓓꓴ ꓗꓪ ꓐꓰ ꓬꓴ-ꓔ ꓞꓳ ꓫꓱꓽ ꓐꓴ ꓠꓬ ꓙꓱ-ꓣꓴ-ꓢ-ꓡꓱ ꓡꓳ ꓒꓱ ꓗꓪ ꓟ ꓢꓲꓽ ꓫꓬ ꓦꓲ ꓪꓽ ꓚꓲ ꓔꓯ ꓟꓳꓸ ꓒꓳꓹ ꓔ ꓢꓲ ꓕꓲ ꓠꓬꓲ ꓢ ꓧꓪ ꓪꓽ ꓘꓴˍ ꓡꓳ꓿ ꓝꓮꓲ ꓝꓲ ꓣꓳ ꓔꓯ ꓪꓴ-ꓢ ꓬꓲ ꓙꓱ-ꓣꓴ-ꓢ-ꓡꓱ ꓙꓱ-ꓣꓴ-ꓢ-ꓡꓱ ꓡꓳ ꓒꓱ ꓫꓵꓼ ꓢꓲꓽ ꓫꓬ ꓖꓴ ꓝꓮꓲ ꓠꓬ ꓟ-ꓡꓲ ꓔꓯ ꓝꓲ ꓣꓳ ꓮꓸ ꓟꓲ ꓟꓴꓽ ꓗꓪ ꓗꓴꓷꓼ ꓣꓳ-ꓟ ꓕꓳ ꓶ 9 ꓕꓱ 33 ꓝꓲ꓾ ꓕꓲ ꓒꓲ-ꓕꓱ 2 ꓕꓱ 6 ꓝꓲ ꓗꓪ ꓐꓯ ꓔ ꓟ ꓝꓲ ꓣꓳ ꓗꓪ ꓟ ꓬꓹ ꓛꓲ ꓠꓬ ꓬꓰ-ꓢꓴ ꓔꓯ ꓐꓯ ꓔ ꓟ ꓥ ꓡꓳ꓿ ꓜꓲ ꓣꓳ ꓠꓬ ꓧꓶꓸ ꓕꓯ ꓕꓯ ꓠꓬ ꓢꓲꓽ ꓫꓬ ꓖꓴ ꓔꓯ ꓟꓬꓱꓺ ꓖꓶ ꓗꓷ ꓥ ꓟꓲ ꓮ ꓟꓶ ꓠꓬ ꓪꓴ-ꓢ ꓔꓯ ꓙꓵꓻ ꓢꓲ ꓠꓻ ꓡꓳꓸ ꓢꓲ ꓠꓬꓲ ꓢꓲ ꓡꓲ ꓐꓰ ꓔꓬ ꓢꓴ ꓐꓴ ꓠꓲꓹ ꓟ ꓔꓯ ꓜꓲ ꓣꓳ ꓐꓰ ꓐꓯ ꓟꓽ ꓟ ꓡꓳ꓿ ꓕꓱ ꓟ ꓠꓬ ꓢꓲꓽ ꓫꓬ ꓕꓳ ꓶ ꓗꓪ ꓟ ꓡꓳ ꓒꓱ ꓥ ꓟ ꓜꓲ ꓣꓳ ꓡꓳ ꓒꓱ ꓕꓱ ꓥ ꓡꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ ꓪ꓿